ꓪꓽ ꓟꓸ ꓒ ꓟꓬꓱ ꓝꓲ ꓟꓸ ꓒ ꓮ ꓟꓶ ꓟꓸ ꓒ ꓔꓬ ꓔꓶ ꓮ ꓡꓲ ꓗꓪ ꓔꓬ ꓐꓯˍ ꓟ ꓟꓸ ꓒ ꓫꓵꓽ ꓝꓲ ꓟꓸ ꓒ ꓫꓵꓽ ꓫꓵꓽ ꓥ ꓐꓯˍ ꓟ ꓮ ꓔꓲ ꓐꓯ ꓟꓴ ꓖꓶ ꓡꓯ ꓢꓸ ꓟꓳ ꓢꓲ꓿ ꓮ ꓘꓶꓽ ꓫꓸ ꓟꓳ ꓮ ꓟꓶ ꓟꓸ ꓒ ꓐꓳ ꓐꓰ ꓕꓱ ꓡꓱ ꓐꓰ ꓪꓴꓸ ꓡ ꓘꓳ ꓢꓲ ꓥ ꓕꓱ ꓡꓱ ꓐꓰ ꓫꓸ ꓕꓱ ꓠꓬꓲ ꓮ ꓘꓶꓸ ꓐꓰ ꓢꓲ ꓕꓯ ꓟꓲ ꓫꓸ ꓟꓳ ꓗꓪ ꓐꓳ ꓮ ꓙꓳ ꓐꓰ ꓔ ꓠꓬꓲ ꓮ ꓘꓶꓸ ꓐꓰ ꓫꓸ ꓟꓳ꓿ ꓟꓲ ꓠꓬ ꓥꓪ ꓠꓬ ꓡꓲ ꓚꓬ ꓒ ꓥ꓾ ꓟꓲ ꓠꓬ ꓜꓳꓽ ꓬꓳ ꓢꓲ ꓐꓰ ꓟꓲ ꓔ꓿ ꓥꓪ ꓠꓬ ꓥꓪ ꓠꓬ ꓟꓲ ꓠꓽ ꓢ ꓠꓬ ꓡꓲ ꓢꓴ ꓐꓴ ꓡꓰ ꓕꓲ ꓗꓳ ꓢꓳ ꓗꓪ ꓟ ꓡꓳ ꓟ ꓒ ꓕꓲ ꓡꓳ ꓥ꓿ ꓥꓪ ꓠꓴ ꓕꓲ ꓗꓪ ꓪꓴꓸ ꓕꓯ ꓠꓬꓲ ꓔꓴ ꓞꓲ ꓔꓲ ꓗꓳ ꓪꓴꓸ ꓦ ꓗꓪ ꓐꓰ ꓥꓪ ꓠꓴ ꓠꓯꓼ ꓛꓬ ꓢꓲ ꓠꓬꓲ ꓡꓯꓼ ꓙ ꓛꓲ ꓗꓪ ꓥ ꓕꓲ ꓡꓰ ꓠꓯꓼ ꓛꓬ ꓢꓲ ꓠꓬꓲ ꓟꓶ ꓐꓰ ꓔꓬ ꓗꓷ ꓗꓸ ꓠꓯ ꓮ ꓟ ꓠꓬꓲ ꓞꓲ ꓠꓬꓲ ꓔꓴ ꓞꓲ ꓗꓴ ꓘꓳ ꓗꓪ ꓐꓰ ꓢꓲ ꓕꓲ ꓗꓪ ꓕꓲ ꓗꓪ ꓥꓪ ꓠꓴ ꓠꓬ ꓠꓬꓲ ꓔꓳꓸ ꓕꓲ ꓔꓳꓸ ꓗꓪ ꓬꓲꓼ ꓡ ꓪ꓿ ꓣꓳ ꓕꓲ ꓔꓳꓸ ꓠꓬ ꓣꓳ ꓞꓲ ꓫꓵꓽ ꓠꓬꓲ ꓥꓪ ꓠꓴ ꓬꓲꓼ ꓡ ꓕꓯ ꓠꓬ ꓠꓬꓲ ꓞꓲ ꓗꓴ ꓦꓲ ꓕꓲ ꓑꓳꓸ ꓗꓪ ꓐꓰ ꓬꓲꓼ ꓡ ꓢꓲ ꓠꓬꓲ ꓮ ꓟꓶ ꓠꓬ ꓢ ꓒꓴꓷꓼ ꓕꓲ ꓒꓴꓷꓼ ꓟ ꓠꓬ ꓡꓲ ꓞꓲ ꓞꓳ ꓠꓬꓲ ꓠꓬ ꓮꓽ ꓙꓵ ꓠꓬ ꓗꓴ ꓞꓲ ꓦꓲ ꓕꓲ ꓡꓰ ꓮ ꓟꓶ ꓔꓬ ꓟ ꓗꓴ ꓞꓲ ꓦꓲ ꓕꓲ ꓟ ꓠꓬ ꓔꓬ ꓪꓴꓽ ꓕꓲ ꓡꓰ ꓐꓰ ꓡ ꓟ ꓥꓳ꓿ ꓬꓲ ꓡ ꓕꓯ ꓠꓬ ꓣꓳ ꓮꓸ ꓫꓵ ꓣꓳ ꓬꓲ ꓢꓴ ꓐ ꓠꓹ ꓟ ꓠꓬ ꓬꓲ ꓕꓯ ꓠꓬ ꓥꓪ ꓠꓴ ꓗꓴ ꓦꓲ ꓗꓷ ꓕꓯ ꓖꓳ ꓐꓰ ꓔ ꓞꓹ ꓥ ꓗꓪ ꓠꓬ ꓣꓳ ꓪ ꓙꓳ ꓖꓳ ꓟ ꓐꓰ ꓮ ꓣꓳ ꓮ ꓐ ꓘꓳ ꓡ ꓖꓳ ꓗꓪ ꓐꓰ ꓥ ꓢꓲ ꓠꓬ ꓕ ꓘꓹ ꓢꓳ ꓖꓳ ꓗꓪ ꓐꓰ ꓔꓳ ꓑꓲ ꓖꓳ ꓗꓪ ꓐꓰ ꓧꓳꓹ ꓟꓳ ꓢꓲ ꓠꓬꓲ ꓡꓰ ꓐꓰ ꓧꓳꓹ ꓬꓲ ꓡ ꓬꓲ ꓡ ꓕꓯ ꓠꓬ ꓙꓳ ꓙꓳ ꓐꓰ ꓥ ꓬꓲ ꓫꓸ ꓓꓴ ꓟꓲ ꓗꓷ ꓙꓳ ꓥ ꓟꓲ ꓮ ꓟꓶ ꓪ ꓛꓬ ꓕꓯ ꓠꓬ ꓡꓰ ꓐꓰ ꓙꓳ ꓙꓳ ꓢꓴ ꓗꓪ ꓐꓰ ꓥ ꓟꓲ ꓥ ꓫꓵꓻ ꓗꓷ ꓡꓰ ꓐꓰ ꓬꓲ ꓡ ꓗꓸ ꓠꓯ ꓠꓬ ꓮ ꓘꓶꓸ ꓗꓷ ꓡꓰ ꓐꓰ ꓪꓴꓸ ꓕꓯ ꓠꓽ ꓮ ꓕꓲ ꓔꓯ ꓑ ꓙꓽ ꓗꓪ ꓑꓳ ꓡ ꓘꓪ ꓟ ꓮ ꓕꓲ ꓔꓯ ꓐꓳ ꓡꓰ ꓐꓰ ꓙꓳ ꓥ ꓟꓲ ꓮ ꓟꓶ ꓗꓪ ꓛꓲ ꓕꓯ ꓠꓬ ꓑꓳ ꓡ ꓘꓪ ꓟ ꓠꓬ ꓣꓳ ꓠꓬ ꓗꓪ ꓠꓬ ꓟ ꓙꓳ ꓢ ꓠꓬ ꓬꓲ ꓪꓴꓸ ꓕꓯ ꓠꓬ ꓞꓳ ꓔꓴ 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 ꓠꓬ ꓮ ꓕꓲ ꓔꓯ ꓮ ꓕꓲ ꓡꓰ ꓐꓰ ꓬꓲ ꓤ ꓡ ꓟ ꓙꓳ ꓥ ꓟꓲ ꓥ ꓮ ꓟꓶ ꓠꓬ ꓗꓷ ꓡꓰ ꓟ ꓙꓳ ꓥ ꓟꓲ ꓮ ꓠꓲꓹ ꓗꓪ ꓐꓰ ꓠꓬ ꓣꓳ ꓚꓲ ꓛꓬ ꓚꓲ ꓗꓷ ꓚꓲ ꓛꓬ ꓟꓲ ꓬꓰ ꓡꓳꓸ ꓬꓰ ꓐꓰ ꓢꓲ ꓠꓬ ꓮ ꓟꓶ ꓠꓬ ꓮ ꓢꓲ ꓠꓬ ꓡꓰ ꓐꓰ ꓟꓲ ꓟꓲ ꓬꓲ ꓤ ꓪ ꓮ ꓪꓴ-ꓢ ꓔꓯ ꓟꓲ ꓫꓸ ꓟꓳ ꓑꓷ ꓟꓲ ꓗꓹ ꓛꓲ ꓛꓲ ꓡꓰ ꓐꓰ ꓮ ꓟ ꓐꓴ ꓬꓲ ꓪ ꓡꓳ ꓒꓴ ꓪ ꓬꓲ ꓙꓬ ꓢꓲ ꓗꓪ ꓥ ꓟꓲ ꓥ ꓬꓲ ꓡ ꓠꓹ ꓟ ꓠꓬ ꓢꓳ ꓐꓴ ꓠꓬ ꓗꓷ ꓕꓯ ꓔꓬ ꓟ ꓠꓬ ꓥꓪ ꓢꓲ ꓕꓲ ꓔꓬ ꓗꓪ ꓠꓬ ꓟꓶ ꓠꓬ ꓕꓲ ꓛꓲ ꓡ ꓟ ꓠꓬ ꓞꓲ ꓟꓲ ꓠꓬꓲ ꓠꓬꓲ ꓟ ꓠꓬ ꓬꓲ ꓕꓽ ꓔꓬ ꓞꓹ ꓟ ꓟꓴ ꓗꓪ ꓠꓬ ꓙꓲ ꓙꓲ ꓡ ꓡ ꓐꓰ ꓮꓽ ꓟꓬꓽ ꓣꓱꓽ ꓙ ꓢꓲ ꓠꓬꓲ ꓬꓲ ꓪꓽ ꓗꓷ ꓟ ꓗꓪ ꓠꓬꓲ ꓕꓲ ꓑꓶꓸ ꓐꓰ ꓔꓬ ꓢꓴ ꓠꓬ ꓐꓽ ꓕꓲ ꓕꓲ ꓙꓲ ꓠꓬꓲ ꓝꓲ ꓡꓲ ꓐꓰ ꓔꓬ ꓢꓴ ꓠꓬ ꓮ ꓟꓶ ꓟꓲ ꓙꓬ ꓢꓴ ꓗꓪ ꓮ ꓠꓴ ꓐꓱ ꓶ ꓥ ꓟꓲ ꓡꓳ ꓐꓳ ꓔꓬ ꓟ ꓐꓳ ꓗꓪ ꓐꓰ ꓥ ꓟꓲ ꓢꓯꓸ ꓠꓬꓲ ꓣꓳ ꓫꓵꓽ ꓐꓳ ꓔꓯ ꓙꓽ ꓣꓳ ꓫꓵꓽ ꓚꓪ ꓥ ꓟꓲ ꓥ ꓮ ꓠꓴ ꓕꓲ ꓗꓪ ꓔꓯ ꓟꓲ ꓥꓳ ꓠꓽ ꓫꓵꓽ ꓠꓲꓹ ꓐꓯ ꓢꓲ ꓡꓲ ꓙꓳ ꓢꓴ ꓠꓬꓲ ꓟꓽ ꓔꓬ ꓮ ꓟꓶ ꓮ ꓢꓳ ꓔꓯ ꓣꓳ ꓪ ꓙꓳ ꓡꓰ ꓟꓸ ꓟꓲ ꓢ ꓡ ꓟ ꓡꓰ ꓪꓴꓸ ꓠꓬ ꓗꓹ ꓐꓯ ꓔ ꓢꓴ ꓡꓰ ꓬꓲ ꓡ ꓖꓴ ꓠꓬꓲ ꓥ ꓬꓲ ꓫꓸ ꓓꓴ ꓠꓬ ꓠꓬ ꓡꓰ ꓔꓳ ꓢꓴ ꓟ ꓥ ꓡꓳ ꓐꓯ ꓢꓲ ꓗꓷ ꓠꓲꓹ ꓫꓵ ꓟ ꓔꓯ ꓟꓸ ꓒ ꓕꓱ ꓡꓱ ꓠꓬꓲ ꓬꓲ ꓙꓱ ꓗꓷ ꓡ ꓐꓳ ꓓꓴ ꓗꓷ ꓫꓸ ꓟꓳ ꓪ꓿ ꓟꓸ ꓒ ꓐꓴ ꓔ ꓠꓬ ꓗꓷ ꓫꓸ ꓟꓳ ꓪ ꓙꓳ ꓐꓴ ꓔ ꓠꓬ ꓗꓷ ꓫꓸ ꓟꓳ ꓫꓸ ꓕꓳ ꓪ꓿